ꓮꓽ ꓙꓵ ꓢꓲ ꓧꓪ ꓧꓪ ꓕꓲ ꓕꓲ ꓐꓹ ꓗꓪ ꓠꓬ ꓶꓻ ꓡꓰ ꓟꓬꓱꓽ ꓗꓪ ꓒꓴ ꓔ ꓢꓴ ꓐꓰ ꓶꓻ ꓡꓰ ꓟꓬꓱꓽ ꓬꓰ ꓢꓴ ꓕꓲ ꓣꓳ ꓥ ꓟ ꓟꓲ ꓠꓯ ꓕꓲ ꓙꓳ ꓡꓳ ꓗꓪ ꓐꓰ ꓮꓽ ꓘꓶꓸ ꓐꓳ ꓢ ꓔꓬ ꓢ ꓢꓴ ꓐꓲ-ꓡꓲ-ꓬ-ꓠ ꓕꓲ ꓣꓳ ꓥ ꓟ ꓪꓽ-ꓣꓷ ꓐ-ꓩꓲ ꓚꓱꓹ ꓐꓰ ꓬꓲ ꓡꓰ ꓢꓯꓼ ꓖꓶ ꓔ ꓟ ꓐꓯ ꓘꓶ ꓔꓯ ꓐꓰ ꓟ ꓖꓶ ꓡ ꓥꓳ꓿ ꓬꓲ ꓔꓯ ꓠꓬ 8 ꓦ ꓟ 30 ꓠꓬꓲ 1930 ꓘꓳꓼ ꓕꓯ ꓮ-ꓟꓷ-ꓣꓲ-ꓗꓷ ꓳ-ꓦ-ꓟ ꓡꓳ ꓒꓱ ꓠꓯ-ꓐꓷ-ꓢ-ꓗ ꓟꓴꓽ ꓗꓪ ꓦꓵꓻ ꓗꓷ ꓟ ꓥꓳ꓿ ꓬꓲ ꓐꓹ ꓐ ꓠꓬ ꓦ-ꓪꓽ ꓧꓳ-ꓟꓷ ꓐ-ꓩꓲ ꓐꓰ ꓬꓲ ꓟꓹ ꓟ ꓠꓬ ꓡꓯꓻ-ꓡ ꓐ-ꓩꓲ ꓐꓰ ꓥ ꓡꓳ꓿ ꓬꓲ ꓠꓯꓸ ꓗꓪ ꓬꓲ ꓠꓬꓲ ꓤ ꓢ ꓣꓳ ꓔꓬ ꓟ ꓥ ꓢꓲ ꓬꓲ ꓠꓬ ꓠꓬꓲ ꓣꓳ ꓕꓲ ꓣꓳ ꓟ ꓥ ꓡꓳ꓿ ꓪꓽ-ꓣꓷ ꓐ-ꓩꓲ ꓠꓬ ꓞꓲ ꓣꓳ ꓟ ꓤ ꓠꓱ ꓤ ꓕꓯ ꓡꓰ ꓶꓻ ꓡꓰ ꓟꓬꓱꓽ ꓚꓱꓹ ꓗꓪ ꓮꓽ ꓘꓶꓸ ꓠꓲꓹ ꓟ ꓐ ꓢꓴ ꓥ ꓡꓳ꓿ 1947 ꓘꓳꓼ ꓕꓯ ꓶꓻ ꓡꓰ ꓟꓬꓱꓽ ꓟꓳꓻ ꓕꓲ ꓢꓳ ꓦꓲ ꓢꓳ ꓙꓳ ꓥ ꓟ ꓬꓴ-ꓠꓲ-ꓪꓴ-ꓢꓲ-ꓔꓲ ꓮꓽ ꓠꓯ-ꓐꓷ-ꓢ-ꓗ ꓗꓪ ꓐꓰ ꓬꓲ 79 ꓘꓳꓼ ꓕꓯ ꓙꓲ ꓪꓴꓸ ꓛꓴ ꓪ ꓡꓰ ꓟ ꓥꓳ꓿ ꓬꓲ ꓠꓬ ꓶꓻ ꓡꓰ ꓟꓬꓱꓽ ꓚꓱꓹ ꓔꓯ ꓟꓳꓸ ꓟꓬꓽ ꓠꓬꓲ ꓢꓰꓽ ꓕꓳ ꓠꓹ ꓟ ꓐꓱ ꓶ New York Institute of Finance ꓔꓯ ꓢꓳ ꓣꓴ ꓗꓷ ꓟ ꓥꓳ꓿ ꓟꓽ ꓟꓶ ꓫꓵ ꓟ ꓙꓲ ꓗꓪ ꓶꓻ ꓡꓰ ꓟꓬꓱꓽ ꓔ ꓟ ꓔꓯ ꓬꓲ ꓪꓴꓸ ꓔꓴ ꓗꓷꓳ꓿ 1970 ꓘꓳꓼ ꓗꓪ ꓐꓰ ꓪꓴꓸ ꓔꓴ ꓢꓲ ꓬꓲ ꓠꓬ Berkshire Hathaway ꓗꓪ ꓫꓬꓻ ꓬꓰ ꓟꓽ ꓓ ꓙꓳ ꓢꓴ ꓥ ꓢꓲ CEO ꓕꓲ ꓣꓳ ꓥ ꓟꓲ ꓥ ꓡꓳ꓿ ꓬꓲ 17 ꓘꓳꓼ ꓕꓯ 1000 Ways to Make 1000 Dollar ꓔꓯ ꓕꓳ ꓶ ꓲ ꓓꓳ ꓗꓸ ꓠꓯ ꓟꓬꓽ ꓠꓬꓲ ꓶꓻ ꓡꓰ ꓟꓬꓱꓽ ꓔꓯ ꓠꓲꓹ ꓟ ꓐ ꓡꓰ ꓟ ꓥꓳ꓿ ꓬꓲ ꓞꓲ ꓣꓳ ꓟ ꓙꓲ ꓕꓯ ꓡꓰ ꓟꓬꓱꓽ ꓮꓽ ꓟꓬꓹ ꓬꓲ ꓡꓳ ꓢꓰꓼ ꓕꓳ ꓗꓷ ꓢꓴ ꓥ ꓡꓳ꓿ ꓬꓲ 11 ꓘꓳꓼ ꓕꓯ City Service Preferred ꓫꓬꓻ ꓬꓰ ꓢ ꓟ ꓔꓯ ꓫꓬꓻ ꓬꓰ ꓕꓲ ꓟ 38 ꓓꓳ ꓡ ꓐꓰ ꓓꓽ ꓪꓴꓸ ꓶꓻ ꓡꓰ ꓔ ꓗꓷ ꓟ ꓥꓳ꓿ 1960 ꓘꓳꓼ ꓬꓲ ꓪꓴꓸ ꓕꓯ ꓡꓰ ꓢꓲ ꓔꓳꓸ ꓫꓬꓻ ꓬꓰ ꓪꓴꓸ ꓔꓯ ꓜꓲꓼ ꓗꓷ ꓟ ꓥꓳ꓿ 1927 ꓘꓳꓼ ꓕꓯ ꓫꓵꓽ ꓪꓴꓻ ꓗꓷ ꓡꓰ ꓟ Simon Brothers Company ꓔꓯ ꓪꓴꓻ ꓗꓷ ꓟ ꓥꓳ꓿ ꓝꓮꓲ ꓬꓲ ꓡꓰ ꓪꓴꓽ ꓪꓴꓽ ꓡ ꓠꓹ ꓟ ꓢꓰꓼ ꓕꓳ ꓗꓷꓳ꓿ ꓮꓸ ꓫꓵ ꓡꓰ ꓬꓲ ꓒꓴꓽ ꓟꓽ ꓙꓳ ꓟ ꓕꓱ ꓟ ꓔꓯ ꓬꓲ ꓡꓰ ꓬꓲ ꓒꓴꓽ ꓒꓴꓽ ꓡ ꓠꓹ ꓟ ꓒꓳꓹ ꓗꓷ ꓟ ꓥꓳ꓿ 1988 ꓘꓳꓼ ꓕꓯ ꓐ-ꓩꓲ ꓠꓬ ꓗꓳ-ꓗ-ꓗꓳ-ꓡ ꓗꓳ-ꓟ-ꓠꓲ ꓗꓪ ꓶꓻ ꓡꓰ ꓟꓬꓱꓽ ꓔ ꓢꓲ 1989 ꓘꓳꓼ ꓗꓪ ꓐꓰ 2006 ꓘꓳꓼ ꓗꓪ ꓛꓲ ꓕꓱ ꓗꓳ-ꓟ-ꓠꓲ ꓗꓪ ꓓꓽ-ꓣꓷ-ꓔ ꓙꓲ ꓪꓽ ꓐꓰ ꓟꓬꓱꓽ ꓬꓰ ꓗꓷ ꓟ ꓥꓳ꓿ 2006 ꓘꓳꓼ 6 ꓦ ꓕꓯ ꓬꓲ ꓠꓲꓹ ꓗꓪ ꓙꓳ ꓟ ꓮꓽ ꓙꓵ ꓔꓯ ꓬꓲ ꓚ ꓓꓴ ꓖꓶ ꓠꓹ ꓟ ꓐꓰ ꓢꓲ 85% ꓛꓲ ꓔꓯ Bill and Melinda Gates Foundation ꓗꓪ ꓡꓴ ꓖꓶ ꓠꓹ ꓟ ꓬꓰ ꓗꓷꓳ꓿ 1952 ꓘꓳꓼ ꓕꓯ ꓬꓲ ꓠꓬ ꓢꓴ-ꓢꓯꓼ ꓐꓰ ꓟꓬꓱꓺˍ ꓟ ꓤ ꓟꓶ ꓤ ꓐꓰ ꓡꓱ ꓒꓰ ꓤ ꓗꓷ ꓟ ꓥꓳ꓿ ꓬꓲ ꓪꓽ ꓠꓬꓲ ꓣꓳ ꓠꓯꓸ ꓗꓪ ꓤ ꓠꓱ ꓤ ꓢ ꓣꓳ ꓔꓬ ꓟ ꓥꓳ꓿ ꓪꓽ-ꓣꓷ ꓐ-ꓩꓲ ꓠꓬ ꓬꓲ ꓡꓰ ꓶꓻ ꓡꓰ ꓟꓬꓱꓽ ꓔ ꓟ ꓗꓳ ꓟꓽ ꓠꓲ ꓮꓽ ꓟꓬꓹ ꓙꓳ ꓢꓰꓽ ꓟ ꓥꓳ꓿ ꓮ ꓟꓶ ꓗꓪ ꓛꓲ ꓟꓲ ꓠꓲ ꓗꓪ ꓐꓰ ꓐꓳ ꓢ ꓔꓬ ꓢ ꓡꓲ ꓟ ꓐꓲ-ꓡꓲ-ꓬ-ꓠ ꓕꓲ ꓣꓳ ꓗꓷ ꓡꓰ ꓔꓬ ꓢꓯꓼ ꓟ ꓥꓳ꓿ ꓕꓱ ꓕꓲ ꓑ ꓗꓪ ꓠꓬ ꓬꓲ ꓡꓰ ꓞꓳ ꓡꓲ ꓤ ꓐꓴ ꓔꓯ ꓢꓯꓼ ꓗꓷ ꓔ ꓟ ꓐꓰ ꓗꓷ ꓕꓲ ꓐꓱ ꓔꓯ ꓠ ꓠꓹ ꓓꓴ ꓬꓲ ꓡꓯ꓿ ꓕꓲ ꓠꓬ ꓣꓳ ꓠꓲꓹ ꓟ ꓐꓹ ꓟ ꓟꓬꓱꓽ ꓔꓯ ꓧꓪ ꓟꓴ ꓠꓹ ꓟ ꓢꓰꓽ ꓕꓴ ꓓꓴ ꓬꓲ꓿ ꓠꓬꓲ ꓠꓬ ꓣꓳ ꓟꓬꓱꓽ ꓬꓰ ꓪꓴꓸ ꓔꓴˍ ꓕꓯ ꓙꓲˍ ꓟ ꓔꓱꓹˍ ꓟ ꓞꓳ ꓤ ꓔꓯ ꓟꓬꓱꓽ ꓬꓰ ꓝꓲ ꓠꓹ ꓟ ꓥꓳ꓿ ꓟꓽ ꓥ ꓠꓬ ꓣꓳ ꓡꓰ ꓬꓰ ꓝꓲˍ ꓟ ꓖꓳ ꓕꓲ ꓣꓳ ꓑꓶꓸ ꓓꓴ ꓫꓵꓽ ꓪꓴ ꓮꓽ ꓟꓬꓹ ꓗꓷ ꓡ ꓔ ꓟ ꓑꓶꓸ ꓓꓴ ꓥ ꓡꓳ꓿ ꓢ ꓠꓬ ꓠꓱ ꓐꓯ ꓢꓴ ꓣꓳ ꓔꓯ ꓮ ꓡꓲ ꓡꓳꓸ ꓟꓳꓻ ꓟ ꓔꓯ ꓠꓲꓹ ꓟ ꓗꓪ ꓟꓽ ꓗꓷ ꓠꓹ ꓟ ꓥꓳ꓿ ꓬꓲ ꓪꓽ ꓔꓯ ꓣꓳ ꓡꓳꓸ ꓠꓬꓲ ꓠꓬ ꓣꓳ ꓬꓰ ꓠ ꓔ ꓟ ꓟꓬꓱꓽ ꓟꓽ ꓬꓰ ꓪꓽ ꓬꓲ ꓙꓵꓹ ꓡꓰ ꓖꓳ ꓡꓰ ꓡ ꓟ ꓥꓳ꓿ ꓡꓲ ꓠꓬ ꓕꓳ ꓖꓳ ꓵ ꓠꓹ ꓟ ꓥꓳ꓿ ꓮ ꓟꓶ ꓠꓬ ꓞꓳ ꓡꓱ ꓮꓽ ꓟꓬꓹ ꓠꓬ ꓩꓳꓸ ꓔꓯ ꓡꓰ ꓣꓱꓽ ꓢꓲ ꓢꓳ-ꓫꓬ-ꓟꓲ-ꓓꓲ-ꓬ ꓗꓪ ꓡꓰ ꓬꓲ ꓙꓵꓹ ꓖꓳ ꓡꓰ ꓔꓬ ꓟ ꓥꓳ꓿ ꓪꓽ-ꓣꓷ ꓐ-ꓩꓲ ꓠꓬ ꓬꓲ ꓚꓲ ꓛꓬ ꓥ ꓟꓲ ꓕꓲ ꓠꓬꓲ ꓥꓪꓽ ꓙꓲ ꓛꓳꓽ ꓙꓲ ꓕꓳ ꓶ ꓕꓲ ꓢꓴ ꓥ ꓡꓳ꓿ ꓥꓪ ꓠꓬ ꓞꓳ ꓡꓱ ꓐꓴ ꓗꓪ ꓐꓰ ꓟꓬꓱꓽ ꓬꓰ ꓕꓯ ꓮꓸ ꓫꓵ ꓗꓷ ꓡꓲ ꓗꓷ ꓞꓳ ꓡꓲ ꓞꓳ ꓝꓲ ꓐꓰ ꓢꓲ ꓮꓽ ꓘꓶꓸ ꓕꓽ ꓬꓲ ꓤ ꓟꓳ ꓠꓹ ꓟ ꓥꓳ꓿ ꓣꓳ ꓠꓯꓸ ꓗꓪ ꓙꓳˍ ꓟ ꓮꓽ ꓙꓵ ꓔꓯ ꓟꓬꓱꓽ ꓕꓲ ꓟ ꓗꓪ ꓡꓰ ꓢꓯꓼ ꓕꓴ ꓓꓴ ꓟꓽ ꓥ ꓥ ꓒꓯꓽ ꓢꓲ ꓬꓲ ꓠꓹ ꓟ ꓐꓯˍ ꓟ ꓥꓳ꓿ ꓕꓲ ꓟ ꓗꓪ ꓡꓰ ꓞꓳ ꓡꓲ ꓠꓬ ꓝꓮꓲ ꓪꓴꓸ ꓔꓴ ꓓꓴ ꓝꓮꓲ ꓢꓯꓼ ꓕꓴ ꓓꓴ ꓫꓸ ꓡꓰˍ ꓟ ꓑꓶꓸ ꓓꓴ ꓥ ꓡꓳ꓿ ꓞꓳ ꓡꓲ ꓐꓴ ꓔꓯ ꓪꓴꓽ ꓟꓴ ꓡ ꓠꓹ ꓟ ꓮ ꓕꓯ ꓥ ꓟꓲ ꓢꓯꓼ ꓕꓴ ꓐꓰ ꓥ ꓡꓳ꓿ ꓛꓳꓼ ꓠꓬ ꓠꓱꓸ ꓐꓯ ꓢꓴ ꓬꓲˍ ꓟ ꓟꓬꓱꓽ ꓔꓯ ꓮ ꓕꓯ ꓥ ꓟꓲ ꓙꓽ ꓜꓲꓼ ꓓꓴ ꓬꓲ ꓬꓲ ꓪꓽ ꓗꓪ ꓐꓰ ꓙꓽ ꓜꓲꓼ ꓢꓲ ꓬꓲ ꓪꓽ ꓓꓲꓽ ꓢ ꓟꓬꓽ ꓠꓬꓲ ꓙꓲ ꓠꓹ ꓟ ꓬꓲ ꓔꓯ ꓡꓰ ꓘꓳ ꓠꓹ ꓟ ꓔꓯ ꓥ ꓟꓲ ꓕꓽ ꓙꓳ꓿ ꓫꓵꓽ ꓠꓬ ꓣꓳ ꓐꓰ ꓫꓸ ꓕꓱ ꓡꓰ ꓘꓳˍ ꓟ ꓙꓻ ꓡꓰ ꓘꓳˍ ꓟ ꓮ ꓡꓲ ꓕꓲ ꓣꓳ ꓔꓯ ꓥ ꓟꓲ ꓠꓴ ꓠꓲꓹ ꓐꓰ ꓙꓻ ꓡꓰ ꓘꓳ ꓓꓴ ꓬꓲ ꓐꓰ ꓥ ꓡꓳ꓿